ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓣꓳ ꓗꓳ ꓡꓳ ꓗꓪ ꓐꓯ ꓧꓪꓸ ꓗꓷ ꓕꓲ ꓧꓶ ꓐ ꓙꓽ ꓠꓬꓲ ꓡꓳ꓿ ꓠꓴ ꓟꓴꓽ ꓗꓪ ꓗꓴꓷꓼ ꓗꓪ ꓙꓰ ꓠꓲꓹ ꓫꓵˍ ꓡ꓿ ꓟꓴꓽ ꓗꓪ ꓗꓴꓷꓼ ꓗꓪ ꓙꓰ ꓠꓲꓹ ꓫꓵˍ ꓠꓬ ꓪꓴ-ꓢ ꓔꓯ ꓙꓵꓻ ꓕꓲ ꓗ ꓓꓻꓳ꓿ ꓪꓴ-ꓢ ꓔꓯ ꓙꓵꓻ ꓠꓬ ꓟꓴꓽ ꓗꓪ ꓗꓴꓷꓼ ꓗꓪ ꓞꓲ ꓥꓳ꓿ ꓢꓲ ꓒꓽ ꓬꓰ-ꓢꓴ ꓔꓯ ꓙꓵꓻ ꓠꓬ ꓟꓴꓽ ꓗꓪ ꓗꓴꓷꓼ ꓗꓪ ꓞꓲ ꓥꓳ ꓐꓰ ꓣꓳ ꓐ ꓙꓽ ꓠꓬꓲ ꓡꓳ꓿ ꓬꓲꓼ ꓤ ꓠꓬꓲ ꓤ ꓐꓴ ꓕꓱ ꓟ ꓠꓬ ꓮ ꓡꓲ ꓫꓵꓽ ꓙꓵꓻ ꓠꓲꓹ ꓥ ꓐꓯ ꓟ ꓣꓳ ꓠ ꓠꓹ ꓓꓴ ꓬꓰ ꓡꓯ꓿ ꓢ ꓠꓯ ꓠꓽ ꓦꓬꓼ ꓠꓬꓲ ꓗꓪ ꓣꓳ ꓐ ꓙꓽ ꓪ ꓟ ꓢꓲ ꓛꓬ ꓕꓳ ꓶ ꓠꓬ ꓕꓱ ꓟ ꓬꓲ ꓚꓱꓹ ꓔꓯ ꓟꓳꓸ ꓥ ꓡꓳ꓿ ꓟ-ꓘꓳ ꓕꓳ ꓶ 10 ꓕꓱ 17 ꓝꓲꓸ ꓗꓪ ꓐꓰ 30 ꓝꓲꓸ ꓗꓪ ꓡ ꓞꓳ ꓕꓲ ꓣꓳ ꓠꓬ ꓢꓲ ꓒꓽ ꓬꓰ-ꓢꓴ ꓔꓯ ꓡ ꓢꓲ ꓠꓬꓲ ꓟꓸ ꓒ ꓳ꓾ ꓕꓲ ꓞꓲꓼ ꓕꓲ ꓑ ꓫꓬꓼ ꓟꓬ ꓟꓶ ꓠꓹ ꓟ ꓐꓱ ꓶ ꓮ ꓡꓲ ꓬꓰ ꓠꓯ ꓡ ꓐꓰ ꓠꓽ ꓠꓬꓲ ꓡꓳ꓿ ꓢꓲ ꓒꓽ ꓬꓰ-ꓢꓴ ꓡꓰ ꓬꓲ ꓔꓯ ꓒꓳꓹ ꓖꓶˍ ꓡꓳ꓿ ꓠꓴ ꓠꓬ ꓪꓴ-ꓢ ꓙꓵꓽ ꓗ ꓞꓲ ꓙꓰꓽ ꓟ ꓔꓯ ꓞꓳ ꓡ ꓞꓳ ꓕꓽ ꓫꓵꓼ ꓟꓽ ꓢꓲꓽ ꓟꓽ ꓫꓬ ꓟ ꓕꓽ ꓬꓰ ꓕꓽ ꓘꓳꓼ ꓕꓽ ꓠꓯ ꓟꓽ ꓔꓱꓹ ꓟ ꓢꓷꓸ ꓙ ꓟꓳ ꓙ ꓢꓴ ꓕꓽ ꓬꓰ ꓐꓹ ꓐ ꓟꓴ ꓟ ꓔꓯ ꓒꓵꓽ ꓢꓴ ꓤ ꓖꓴ ꓢꓴ ꓟꓴ ꓔꓯ ꓕꓽ ꓠꓲꓹ ꓦꓯꓸ ꓕꓱ ꓡꓱ ꓐꓯ ꓖꓶˍ ꓡꓳ꓿ ꓖꓳ ꓕꓯ ꓞꓳ ꓡꓱ ꓤ ꓖꓴ ꓟ ꓠꓬ ꓥꓪ ꓞꓲꓼ ꓣꓳ ꓕꓯ ꓡꓰ ꓕꓱ ꓟ ꓔꓯ ꓖꓼ ꓞꓳ ꓗꓳꓸ ꓡꓳ ꓐꓰ ꓐꓯ ꓖꓶˍ ꓡꓳ꓿ ꓢꓲ ꓒꓽ ꓬꓰ-ꓢꓴ ꓠꓬ ꓬꓲ ꓔꓯ ꓠꓲꓹ ꓠꓵ ꓢꓲ ꓠꓬꓲ ꓠꓴ ꓐꓲ ꓜꓲꓼ ꓠꓲꓹ ꓫꓵˍ ꓠꓬ ꓠꓴ ꓔꓯ ꓙꓳˍ ꓟ ꓮꓽ ꓙꓵ ꓪꓴꓽ ꓗꓷ ꓢꓲ ꓞꓳ ꓢ ꓔꓯ ꓖꓶ ꓖꓳ ꓡꓱ ꓢꓲ ꓠꓬꓲ ꓥꓪ ꓗꓸ ꓠꓯꓸ ꓖꓼ ꓡꓯ ꓐꓰ ꓐꓯ ꓖꓶˍ ꓡꓳ꓿ ꓞꓳ ꓡꓱ ꓤ ꓖꓴ ꓟ ꓠꓬ ꓒꓬꓱꓼ ꓟꓬ ꓐꓬ ꓡꓰ ꓢꓲ ꓠꓬꓲ ꓢꓲ ꓒꓽ ꓬꓰ-ꓢꓴ ꓔꓯ ꓟꓽ ꓖꓼ ꓙꓰꓳ꓿ ꓬꓲ ꓠꓬ ꓚꓱꓹ ꓬꓲꓼ ꓙꓰꓳ꓿ ꓮ ꓡꓲꓳ ꓐꓯ ꓠꓬ ꓬꓲ ꓔꓯ ꓒꓴ ꓫꓵ ꓮꓽ ꓟꓬꓹ ꓙꓳˍ ꓟ ꓑꓶꓸ ꓓꓴ ꓥ ꓡꓳ꓿ ꓬꓲꓼ ꓤ ꓠꓬꓲ ꓤ ꓐꓴꓳ ꓞꓳ ꓡꓱ ꓤ ꓕꓱ ꓕꓲ ꓣꓳ ꓟ ꓠꓬ ꓟꓴꓽ ꓗꓪ ꓗꓴꓷꓼ ꓗꓪ ꓞꓰꓻ ꓠꓲꓹ ꓫꓵˍ ꓡꓳ꓿ ꓬꓲ ꓚꓱꓹ ꓠꓬ ꓮ ꓡꓲ ꓥ ꓡ ꓐꓰ ꓬꓲ ꓢꓲ ꓒꓽ ꓬꓰ-ꓢꓴ ꓔꓯ ꓠ ꓠꓬꓲˍ ꓡꓳ꓿ ꓢꓲ ꓒꓽ ꓬꓰ-ꓢꓴ ꓟꓽ ꓬꓲ ꓔꓯ ꓫꓬꓻ ꓫꓬ ꓡꓰ ꓐꓯ ꓟꓴ ꓖꓶˍ ꓡꓳ꓿ ꓪꓴ-ꓢ ꓙꓵꓽ ꓗ ꓟ ꓔꓯ ꓞꓳ ꓝꓮꓲ ꓢꓲ ꓒꓽ ꓬꓰ-ꓢꓴ ꓔꓯ ꓙꓵꓻ ꓬꓲ ꓔꓯ ꓖꓼ ꓡꓯ ꓐꓰ ꓐꓯˍ ꓡꓳ꓿ ꓢꓲ ꓒꓽ ꓬꓰ-ꓢꓴ ꓔꓯ ꓙꓵꓻ ꓕꓲ ꓗ ꓟꓴꓽ ꓗꓪ ꓗꓴꓷꓼ ꓗꓪ ꓞꓰꓻ ꓐ ꓡ ꓡ ꓐꓯ ꓟ ꓠ ꓠꓬꓲ ꓗꓷ ꓕꓲ ꓟ ꓠꓬ ꓟꓸ ꓟꓲ ꓝꓲ ꓕꓲ ꓟ ꓗꓪ ꓙꓳˍ ꓡꓳ ꓐꓰ ꓡꓳ ꓟꓳˍ ꓡꓳ꓿ ꓟꓴꓽ ꓗꓪ ꓗꓴꓷꓼ ꓗꓪ ꓞꓰꓻ ꓠꓲꓹ ꓫꓵˍ ꓥꓳ ꓐꓯ ꓠꓬ ꓬꓲ ꓪꓴꓸ ꓬꓲꓼ ꓠ ꓔ ꓟ ꓠꓬ ꓪꓴ-ꓢ ꓐꓯ ꓘꓶ ꓔꓯ ꓞꓳ ꓢꓲ ꓠꓬꓲ ꓬꓲ ꓔꓯ ꓙꓵꓻ ꓠꓹ ꓟ ꓥꓳ ꓐꓰ ꓢꓲ ꓒꓽ ꓬꓰ-ꓢꓴ ꓐꓯˍ ꓡꓳ꓿ ꓗ ꓠꓯ ꓬꓲ ꓗ ꓠꓯ ꓖꓼ ꓠꓯꓹ ꓟ ꓣꓳ ꓙꓵꓽ ꓗ ꓔꓯ ꓣꓳ ꓡꓳꓸ ꓠꓬꓲˍ ꓕꓯ ꓕꓽ ꓬꓰ ꓕꓽ ꓬꓰ ꓡꓰ ꓐꓯ ꓔ ꓡꓳ꓿ ꓖꓳ ꓟ ꓕꓽ ꓬꓰ ꓕꓱ ꓟ ꓕꓽ ꓬꓰ ꓖꓳ ꓡꓱ ꓠꓬꓲ ꓟꓽ ꓜꓲ ꓟ ꓟꓽ ꓬꓰ ꓕꓲ ꓖꓼ ꓟꓴꓽ ꓗꓪ ꓗꓴꓷꓼ ꓗꓪ ꓞꓰꓻ ꓟꓽ ꓓ ꓢꓰꓽ꓿ ꓟꓴꓽ ꓗꓪ ꓗꓴꓷꓼ ꓗꓪ ꓞꓰꓻ ꓠꓹ ꓟ ꓐꓱ ꓶ ꓟꓽ ꓜꓲ ꓟꓽ ꓔꓱꓹ ꓟꓽ ꓜꓳꓽ ꓟ ꓟꓽ ꓬꓰ ꓝꓮꓲ ꓜꓲꓻˍ ꓟ ꓬꓰ ꓠ ꓔ ꓡꓳ꓿ ꓟꓽ ꓜꓲ ꓟ ꓟꓽ ꓬꓰ ꓕꓲ ꓖꓼ ꓠꓴ ꓟꓴꓽ ꓗꓪ ꓗꓴꓷꓼ ꓗꓪ ꓞꓰꓻ ꓟꓽ ꓓ ꓮ ꓡꓲ ꓬꓰ ꓠ ꓔ ꓡ꓿ ꓟꓽ ꓜꓲ ꓟ ꓔꓯ ꓟꓽ ꓬꓰ ꓜꓲꓻˍ ꓟ ꓔꓯ ꓬꓰ ꓠ ꓔ ꓡꓳ ꓐꓰ ꓐꓯ ꓠꓲꓹ ꓫꓬ ꓫꓵꓽ ꓥ ꓡꓳ꓿ ꓞꓳ ꓡꓱ ꓤ ꓖꓳ ꓟ ꓠꓬ ꓜꓲꓻˍ ꓟ ꓬꓰ ꓠꓹ ꓟ ꓐꓱ ꓶ ꓬꓲ ꓠꓬ ꓬꓰ ꓟꓽ ꓑꓶꓸ ꓕꓲ ꓚꓱꓹ ꓐꓯ ꓠꓬ ꓬꓲ ꓔꓯ ꓒꓴ ꓫꓵ ꓮꓽ ꓟꓬꓹ ꓜꓳꓽˍ ꓟ ꓑꓶꓸ ꓓꓴ ꓬꓲ ꓠꓬ ꓚꓱꓹ ꓬꓲꓼ ꓬꓰˍ ꓡꓳ꓿ ꓢꓲ ꓒꓽ ꓠꓯꓸ ꓗꓪ ꓠꓲꓹ ꓠꓯꓹ ꓟ ꓬꓲꓼ ꓤ ꓠꓬꓲ ꓤ ꓐꓴꓳ꓾ ꓠꓬꓲꓸ ꓠꓬꓲ ꓠꓴ ꓥꓪ ꓪꓴ-ꓢ ꓙꓵꓽ ꓗ ꓔꓯ ꓞꓳ ꓕꓲ ꓖꓼ ꓟꓴꓽ ꓗꓪ ꓗꓴꓷꓼ ꓗꓪ ꓞꓰꓻ ꓬꓰ ꓥꓳ ꓕꓲ ꓜꓽ ꓥꓳ ꓐꓯ ꓠꓬ ꓣꓳ ꓠꓬꓲꓸ ꓠꓬꓲ ꓓꓵꓽ ꓙꓽ ꓚꓱꓹ ꓟ ꓟꓽ ꓙꓳ ꓫꓵꓽ꓿ ꓪꓴ-ꓢ ꓙꓵꓽ ꓗ ꓔꓯ ꓞꓳ ꓢꓲ ꓟꓽ ꓜꓲ ꓟ ꓟꓽ ꓬꓰ ꓟ ꓡꓰ ꓟꓽ ꓞꓲ ꓜꓲꓻˍ ꓟ ꓬꓰ ꓠ ꓔ ꓡꓳ꓿ ꓮ ꓡꓲ ꓫꓵꓽ ꓜꓲꓻˍ ꓟ ꓥ ꓡ ꓠꓴ ꓞꓳ ꓕꓲ ꓞꓲꓼ ꓔꓯ ꓠꓲꓹ ꓠꓵ ꓪꓴ-ꓢ ꓔꓯ ꓕꓲ ꓠꓲꓹ ꓟ ꓡꓰ ꓕꓲ ꓙꓽ ꓠꓲꓹ ꓡꓱꓸꓼ ꓠꓲꓹ ꓡꓱꓸꓼ ꓐꓯˍ ꓟ ꓥ ꓡꓳ꓿ ꓢꓲ ꓒꓽ ꓬꓰ-ꓢꓴ ꓠꓬꓲꓸ ꓠꓬꓲ ꓠꓴ ꓐꓰ ꓥꓪ ꓔꓯ ꓘꓴꓻ ꓔꓬ ꓡꓳ꓿ ꓮ ꓡꓲ ꓐꓰ ꓘꓴꓻ ꓔꓬ ꓡ ꓪꓴ-ꓢ ꓔꓯ ꓙꓵꓻ ꓠꓹ ꓟ ꓐꓱ ꓶ꓿ ꓮ ꓡꓲ ꓙꓵꓻ ꓠꓹ ꓟ ꓥ ꓡ ꓜꓲꓻˍ ꓟ ꓬꓲ ꓟꓬꓱꓺ ꓗꓪ ꓐꓰ ꓜꓲꓻˍ ꓟ ꓬꓰ ꓠꓹ ꓟ ꓐꓱ ꓶ꓿ ꓣꓳ ꓔꓯ ꓙꓳˍ ꓟ ꓮꓽ ꓙꓵ ꓪꓴꓽ ꓗꓷ ꓢꓲ ꓠꓬꓲ ꓬꓲ ꓗꓸ ꓠꓯꓸ ꓖꓼ ꓞꓳ ꓠꓹ ꓟ ꓐꓱ ꓶ ꓥ ꓡꓳ꓿ ꓥ ꓡꓳ꓿ ꓬꓲꓼ ꓤ ꓠꓬꓲ ꓤ ꓐꓴ ꓣꓳ ꓔꓯ ꓙꓳˍ ꓟ ꓖꓶ ꓜꓴꓽ ꓮꓽ ꓙꓵ ꓪꓴꓽ ꓗꓷ ꓐꓯˍ ꓟ ꓬꓰ ꓢꓲ ꓠꓬ ꓮ ꓟꓶ ꓠꓴ ꓔꓬ ꓟ ꓦꓲ ꓠꓴ ꓔꓬ ꓟ ꓠꓴ ꓜꓽ ꓡꓳ ꓮꓽ ꓙꓵ ꓔꓯ ꓪꓴꓽ ꓗꓷ ꓢꓲ ꓠꓬꓲ ꓕꓱ ꓡꓱ ꓐꓰ ꓚꓳ ꓙꓰ ꓐꓰ ꓐꓯ ꓫꓵꓽ ꓟꓽ ꓥ꓿ ꓠꓴ ꓠꓲꓹ ꓟ ꓠꓬ ꓬꓲ ꓔꓯ ꓡꓰ ꓥꓳ ꓓ ꓠꓹ ꓟ ꓐꓱ ꓶ꓿ ꓠꓴ ꓕꓲ ꓜꓽ ꓠꓲꓹ ꓡꓱꓸꓼ ꓕꓲ ꓧꓶꓻ ꓟꓬ ꓡꓱꓸꓼ ꓢꓲ ꓒꓽ ꓬꓰ-ꓢꓴ ꓔꓯ ꓡꓰ ꓥꓳ ꓓ ꓠꓹ ꓟ ꓐꓱ ꓶ ꓬꓲ ꓠꓬ ꓠꓲꓹ ꓫꓵ ꓔꓬ ꓟ ꓥ ꓡꓳ꓿ ꓣꓳ ꓐꓰ ꓪꓴ-ꓢ ꓠꓬꓲꓽ ꓗꓴꓸ ꓞꓲꓸ ꓗꓪ ꓗꓽ ꓞꓸ ꓓ ꓟ ꓗꓽ ꓕꓸ ꓓ ꓟ ꓮꓽ ꓙꓵ ꓔꓯ ꓡꓳꓸ ꓩꓴ ꓗꓷ ꓠꓹ ꓟ ꓐꓱ ꓶ ꓬꓲ ꓬꓰ ꓣꓳ ꓔꓯ ꓓꓰꓽ ꓔꓬ ꓟ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓐꓰ ꓥꓪ ꓓꓵꓽ ꓙꓽ ꓠꓬꓲ ꓡꓯ꓿ ꓠꓴ ꓠꓬ ꓪꓴ-ꓢ ꓙꓵꓽ ꓗ ꓔꓯ ꓞꓳ ꓔꓬ ꓥ ꓡꓳ꓿ ꓝꓮꓲ ꓪꓴ-ꓢ ꓐꓰ ꓒ ꓕꓲ ꓠꓶꓽ ꓠꓹ ꓟ ꓐꓱ ꓶ ꓢꓲ ꓒꓽ ꓬꓰ-ꓢꓴ ꓐꓰ ꓒ ꓕꓲ ꓙꓽ ꓫꓱꓽ ꓙ ꓠꓹ ꓟ ꓐꓱ ꓶ ꓠꓴ ꓐꓰ ꓬꓲ ꓠꓬꓲꓽ ꓗꓴꓸ ꓞꓲꓸ ꓗꓪ ꓮꓸ ꓫꓵ ꓗꓽ ꓕ ꓓꓴ ꓙꓳˍ ꓡ꓿ ꓗꓸ ꓠꓯꓸ ꓫꓵ ꓗꓪ ꓮꓸ ꓫꓵ ꓞꓲ ꓓꓴ ꓖꓳ ꓓꓴ ꓮꓸ ꓫꓵ ꓥꓳ ꓓꓴ ꓙꓳˍ ꓡ ꓐꓯˍ ꓟ ꓣꓳ ꓕꓲ ꓙꓽ ꓢꓲ ꓠꓬꓲ ꓕꓳ ꓟ ꓔꓯ ꓪꓴ-ꓢ ꓔꓯ ꓡꓯꓼ ꓙꓱ ꓗꓷ ꓢꓲ ꓠꓬꓲ ꓜꓲ ꓜꓲ ꓐꓰ ꓡꓳ ꓡꓳ ꓢꓲ ꓢ ꓐꓰ ꓞꓳ ꓙꓳ ꓙꓰ ꓠꓹ ꓟ ꓐꓱ ꓶ ꓫꓬꓼ ꓔꓱꓹ ꓙꓰ ꓡꓯ꓿ ꓮꓽ ꓙꓵ ꓢꓲ ꓔꓯ ꓢꓸ ꓟꓳ꓿